Radio Veritas Asia Lisu Service ꓗꓪ ꓐꓰ ꓙꓲ ꓩꓴ ꓡ ꓟ ꓮꓽ ꓙꓵ ꓔꓯ ꓠ ꓡꓳꓹ ꓢꓯꓼ ꓖꓶ ꓔꓬ ꓟ ꓬꓲꓼ ꓤ ꓠꓬꓲ ꓤ ꓐꓴ ꓔꓯ ꓧꓪꓸ ꓧꓪ ꓐꓰ ꓐꓰ ꓩꓴ ꓡ ꓥꓳ꓿ ꓠ ꓠꓹ ꓢꓴ ꓢꓯꓼ ꓐꓯˍ ꓟ ꓚꓱꓹ ꓗꓪ ꓐꓰ ꓮ ꓪꓵ ꓲ ꓔꓯ ꓠ ꓠꓹ ꓢꓯꓼ ꓖꓶ ꓢꓴ ꓐꓴ ꓫꓸ ꓕꓱ ꓘꓶꓽ ꓓꓲꓽ ꓘꓶꓽ ꓢꓯꓼ ꓖꓶ ꓘꓶꓽˍ ꓐꓰ ꓙꓱꓽ ꓬꓲꓹ ꓖꓶ ꓘꓶꓽ ꓔꓯ ꓠ ꓠꓹ ꓬꓲ ꓡꓯ꓿ ꓕꓱ ꓕꓲ ꓑ ꓗꓪ ꓠꓬ ꓟꓲ ꓚꓲ ꓠꓽ ꓡꓳ ꓒꓱ ꓢꓲ ꓡꓴ ꓮꓳ ꓛꓬꓹ ꓓ ꓘꓴ ꓜꓲ ꓞꓳ ꓗꓪ ꓪꓴ-ꓢ ꓟꓲꓽ ꓬꓰ ꓔꓬ ꓟ ꓟꓸ ꓒ ꓣꓳ ꓫꓴ ꓗꓪ ꓐꓰ ꓮ ꓪꓵ ꓲ ꓔꓯ ꓮ ꓡꓲ ꓢꓯꓼ ꓖꓶ ꓔꓬ ꓮ ꓪꓵ ꓲ ꓢꓯꓼ ꓔꓯ ꓠ ꓠꓹ ꓟ ꓗꓪ ꓐꓰ ꓬꓲ ꓐꓱ ꓶ ꓮꓸ ꓫꓵ ꓙꓲ ꓖꓴ ꓙꓳˍ꓾ ꓞꓳ ꓡꓱ ꓐꓱ ꓶ ꓮꓸ ꓫꓵ ꓙꓲ ꓖꓴ ꓙꓳˍ ꓟ ꓐꓯ ꓟꓸ ꓖꓶ ꓡ ꓟ ꓔꓯ ꓠ ꓠꓹ ꓬꓲ ꓡꓯ꓿ ꓓꓽ ꓪꓴꓸ ꓗꓪ ꓠꓬ ꓮ ꓪꓵ ꓲ ꓡꓲ-ꓢꓴ ꓢ-ꓪꓲ-ꓢ ꓗꓪ ꓐꓰ ꓥꓪ ꓔꓯ ꓫꓸ ꓕꓱ ꓠꓹ ꓟ ꓬꓲ ꓙꓵꓹ ꓕꓱ ꓡꓱ ꓖꓶ ꓡ ꓟ ꓑꓶꓸ ꓓꓴ ꓠꓬꓲ ꓮ ꓪꓵ ꓲ ꓡꓲ-ꓢꓴ ꓢ-ꓪꓲ-ꓢ ꓗꓪ ꓧꓳꓽ ꓪꓴꓸ ꓟꓴ ꓢ ꓐꓰ ꓖꓳ ꓗꓪ ꓟꓲ ꓚꓳ ꓒꓯꓹ ꓐꓴ ꓮꓽ ꓙꓵ ꓢꓴ ꓔꓯ ꓥ ꓟꓲ ꓮꓽ ꓘꓶꓸ ꓫꓸ ꓟꓳ ꓪ ꓐꓰ ꓫꓸ ꓕꓱ ꓠꓲꓹ ꓫꓸ ꓡꓳ꓿ ꓥꓪ ꓚꓲ ꓛꓬ ꓟꓲ ꓥ ꓟꓲ ꓢꓷꓸ ꓡꓰ ꓝꓲ ꓠꓲꓹ ꓫꓸ ꓡꓳ꓿ ꓥꓪ ꓚꓲ ꓛꓬ ꓟꓲ ꓠꓬ ꓬꓳ-ꓫꓴ ꓥ ꓡꓳ꓿ ꓖꓳ ꓡꓱ ꓠꓬꓲ ꓮ ꓟꓶ ꓥꓪ ꓔꓬ ꓟ ꓟꓴ ꓠꓬ ꓟꓲ ꓙꓲ ꓠꓽ ꓟꓴ ꓝꓲ ꓡꓴ ꓮꓳ ꓛꓬꓹ ꓔ ꓗꓴ ꓜꓲ ꓞꓳ ꓗꓪ ꓮ ꓟꓶ ꓥꓪ ꓚꓲ ꓛꓬ ꓠꓬ ꓪꓴ-ꓢ ꓟꓲ ꓖꓳ ꓡꓱ ꓣꓱꓽ ꓬꓰ ꓔꓬ ꓡꓳ꓿ ꓝꓮꓲ ꓥꓪ ꓚꓲ ꓛꓬ ꓠꓬ ꓮ ꓪꓵ ꓲ ꓡꓲ-ꓢꓴ ꓢ-ꓪꓲ-ꓢ ꓗꓪ ꓐꓰ ꓶꓼ ꓥꓳꓽ ꓫꓵꓸ ꓥꓳꓽ ꓐꓯ ꓑꓶ ꓡ ꓟ ꓓꓳꓽ ꓕꓱ ꓟ ꓔꓯ ꓟꓶ ꓘꓶꓸ ꓠꓯꓼ ꓠ ꓠꓹ ꓢꓲ ꓠꓬꓲ ꓢꓯꓸ ꓖꓶ ꓔꓬ ꓢꓴ ꓕꓲ ꓣꓳ ꓥ ꓡꓳ꓿ ꓖꓳ ꓡꓱ ꓠꓬꓲ ꓮ ꓪꓵ ꓲ ꓡꓲ-ꓢꓴ ꓢ-ꓪꓲ-ꓢ ꓗꓪ ꓐꓰ ꓐꓯ ꓑꓶ ꓔꓬ ꓟ ꓶꓼ ꓓꓳ ꓫꓵꓸ ꓓꓳ ꓕꓱ ꓟ ꓔꓯ ꓠ ꓠꓹ ꓢꓲ ꓠꓬꓲ ꓦ ꓢꓯꓼ ꓪꓽ ꓣꓴˍ ꓟ ꓗꓪ ꓐꓰ ꓮꓽ ꓟꓬꓹ ꓛꓲ ꓬꓲ ꓙꓲ ꓖꓴ ꓖꓳ ꓡꓱ ꓟꓶˍ ꓡꓳ꓿ ꓖꓳ ꓡꓱ ꓠꓬꓲ ꓠꓻ ꓐ ꓕꓲ ꓠꓬ ꓣꓳ ꓡꓲ-ꓢꓴ ꓥꓳꓽ ꓗꓪ ꓐꓰ ꓜꓲ ꓜꓲ ꓟꓳ ꓟꓳ ꓕꓱ ꓡꓱ ꓐꓯ ꓖꓶ ꓔꓬ ꓟ ꓑꓶꓸ ꓓꓴ ꓠꓬꓲ ꓮꓽ ꓘꓶꓸ ꓛꓲ ꓢꓯꓼ ꓪꓽ ꓪꓽ ꓓꓴ ꓙꓳˍ ꓡꓳ꓿ ꓖꓳ ꓡꓱ ꓠꓬꓲ ꓠꓬꓲꓽ ꓗꓪ ꓠꓬ ꓢꓲ ꓫꓬ ꓕꓳ ꓶ ꓗꓪ ꓐꓰ ꓝꓲ ꓓꓴ ꓐꓴ ꓔꓬ ꓗꓷˍ ꓟ ꓬꓰ ꓗꓷˍ ꓟ ꓚ ꓟꓲꓽ ꓠꓯꓸˍ ꓟ ꓔꓯˍ ꓟꓲ ꓕꓱ ꓡꓱ ꓜꓲ ꓜꓲ ꓟꓳ ꓟꓳ ꓐꓰ ꓑ ꓙꓽ ꓪ ꓡꓰˍ ꓡꓳ꓿ ꓝꓮꓲ ꓢ ꓘꓶꓽ ꓕꓲ ꓘꓶꓽ ꓠꓬ ꓟꓲ ꓠꓯ ꓗꓪ ꓒꓬꓱꓼ ꓗꓷˍ ꓟ ꓚ ꓟꓲꓽ ꓕꓱ ꓟ ꓗꓪ ꓐꓰ ꓥ ꓟꓲ ꓢꓯꓸ ꓖꓶ ꓪ ꓖꓶ ꓡ ꓠꓬꓲ ꓕꓱ ꓟ ꓥ ꓟꓲ ꓮꓽ ꓘꓶꓸ ꓛꓲ ꓙꓽ ꓟ ꓕꓲ ꓫꓵꓽ ꓥꓳ꓿ ꓮꓽ ꓘꓶꓸ ꓛꓲ ꓢꓯꓼ ꓪꓽ ꓪˍ ꓡꓳ ꓐꓰ ꓡꓱ ꓐꓯ ꓖꓶ ꓠꓲꓹ ꓫꓸ ꓡꓳ꓿ ꓞꓳ ꓡꓱ ꓪꓽ ꓡꓱ ꓐꓴ ꓠꓬ ꓮ ꓡꓲ ꓐꓰ ꓪꓴꓽ ꓡ ꓟꓴ ꓡ ꓓꓴ ꓙꓳˍ ꓟ ꓢꓷꓸ ꓠꓲꓹ ꓕꓲ ꓒꓳꓹ ꓗꓪ ꓥ ꓟꓲ ꓮꓽ ꓘꓶꓸ ꓛꓲ ꓕꓱ ꓡꓱ ꓢꓯꓼ ꓪꓽ ꓪꓽ ꓓꓴ ꓙꓳˍ ꓡꓳ ꓐꓯ ꓠꓴ ꓟ ꓕꓱ ꓡꓱ ꓐꓯ ꓠꓲꓹ ꓫꓸ꓿ ꓝꓮꓲ ꓠꓬ ꓡꓲ ꓘꓶꓽ ꓕꓲ ꓘꓶꓽ ꓗꓪ ꓠꓬ ꓮ ꓪꓵ ꓲ ꓡꓲ-ꓢꓴ ꓢ-ꓪꓲ-ꓢ ꓗꓪ ꓐꓰ ꓟꓶ ꓘꓶꓸ ꓠꓯꓼ ꓟꓸ ꓟꓲ ꓝꓲꓸ ꓵˍ ꓟ ꓕꓱ ꓟ ꓥ ꓟꓲ ꓮꓽ ꓘꓶꓸ ꓛꓲ ꓢꓯꓼ ꓪꓽ ꓪꓽ ꓓꓴ ꓕꓲ ꓫꓵꓽ ꓙꓳˍ ꓡꓳ ꓐꓰ ꓕꓱ ꓡꓱ ꓐꓯ ꓖꓶ ꓠꓲꓹ ꓫꓸ ꓥ꓿ ꓮꓸ ꓫꓵ ꓑꓶꓸ ꓓꓴ ꓐꓯ ꓠꓬ ꓚꓲ ꓛꓬ ꓟꓲꓽ ꓟꓬꓽ ꓢꓲ ꓠꓬꓲ ꓟꓸ ꓟꓲ ꓟꓶ ꓘꓶꓻ ꓝꓲꓸ ꓗꓪ ꓵ ꓟꓽ ꓐ ꓡ ꓟ ꓕꓲ ꓙꓵꓹ ꓗꓪ ꓣꓳ RVA ꓡꓲ-ꓢꓴ ꓢ-ꓪꓲ-ꓢ ꓗꓪ ꓐꓰ ꓟꓸ ꓟꓲ ꓝꓲꓸ ꓵ ꓩꓴ ꓡ ꓟ ꓕꓱ ꓟ ꓗꓪ ꓐꓰ ꓮꓽ ꓘꓶꓸ ꓛꓲ ꓦ ꓢꓯꓼ ꓪꓽ ꓣꓳ ꓓꓴ ꓕꓱ ꓡꓱ ꓐꓰ ꓟꓶˍ ꓡꓳ ꓐꓰ ꓕꓱ ꓡꓱ ꓐꓯ ꓠꓲꓹ ꓫꓵˍ ꓥ꓿ ꓖꓳ ꓡꓱ ꓠꓬꓲ RVA ꓡꓲ-ꓢꓴ ꓢ-ꓪꓲ-ꓢ ꓕꓱ ꓟ ꓠꓬ ꓮꓽ ꓘꓶꓸ ꓛꓲ ꓙꓽ ꓡꓳ꓿ ꓮꓽ ꓘꓶꓸ ꓛꓲ ꓦ ꓢꓯꓼ ꓪꓽ ꓪꓽ ꓓꓴ ꓙꓽ ꓡꓳ꓿ ꓖꓳ ꓡꓱ ꓠꓬꓲ ꓕꓯꓽ ꓢꓲ ꓗꓪ ꓟ ꓧꓳꓽ ꓪꓴꓸ ꓟꓴ ꓢꓴ ꓐꓴˍ ꓐꓰ ꓟꓲ ꓚꓳ ꓒꓯꓹ ꓐꓴ ꓥ ꓟꓲ ꓮꓽ ꓘꓶꓸ ꓢꓯꓸ ꓕꓴ ꓡꓯ ꓮꓽ ꓙꓵ ꓢꓴ ꓔꓯ ꓥ ꓟꓲ ꓮꓽ ꓘꓶꓸ ꓫꓸ ꓟꓳ ꓪ ꓐꓯ ꓠꓴ ꓟ ꓕꓱ ꓡꓱ ꓐꓯ ꓢꓲ ꓠꓬꓲ ꓕꓲ ꓗꓪ ꓛꓬ ꓠꓽ ꓓ ꓥꓳ꓿ ꓘꓶꓸ ꓫꓸ ꓟꓳ ꓪ꓿ ꓧꓪꓸ ꓧꓪ꓿ ꓕꓱ ꓡꓱ ꓐꓰ RVA ꓔꓯ ꓢꓯꓼ ꓖꓶ ꓔꓬ ꓟ ꓟꓸ ꓒ ꓣꓳ ꓫꓴ ꓔꓯ ꓥ ꓟꓲ ꓮꓽ ꓘꓶꓸ ꓫꓸ ꓟꓳ ꓪ꓿ ꓥꓪ ꓠꓴꓽ RVA ꓗꓪ ꓐꓰ ꓥ ꓟꓲ ꓟꓲ ꓕꓯꓽ ꓢꓲ ꓟ ꓗꓪ ꓪ ꓜꓲ ꓜꓲ ꓡꓲ ꓠ ꓐꓲ ꓜꓲ ꓠ ꓢꓯꓼ ꓕꓴ ꓬꓲꓼ ꓓꓴ ꓥꓳ꓿ ꓠ ꓠꓹ ꓔꓬ ꓟ ꓬꓲꓼ ꓤ ꓠꓬꓲ ꓤ ꓐꓴ ꓮꓽ ꓙꓵ ꓥ ꓟꓲ RVA ꓔꓯ ꓟꓳꓸ ꓟꓬꓱꓽ ꓞꓹ ꓟ ꓮ ꓡꓲ ꓫꓵꓽ ꓕꓲ ꓫꓵꓽ ꓔꓯ ꓧꓳꓽ ꓡꓴꓽ ꓖꓶ ꓝꓲ ꓠꓲꓹ ꓫꓵˍ ꓠꓬ RVA ꓡꓲ-ꓢꓴ ꓢ-ꓪꓲ-ꓢ ꓑꓰꓸ ꓮꓽ ꓗ ꓗꓪ ꓐꓰ ꓫꓸ ꓕꓱ ꓩꓴ ꓡꓯ꓿ ꓮꓽ ꓙꓵ ꓢꓴ ꓔꓯ ꓮꓽ ꓘꓶꓸ ꓫꓸ ꓟꓳ ꓪ꓿